ꓬꓰ-ꓢꓴ ꓠꓬ ꓫꓸ ꓔꓬ ꓢꓴ ꓢꓴ ꓡꓰ ꓠꓬꓲ ꓟꓽ ꓟꓳꓻ ꓢꓴ ꓝꓲ ꓙꓳ ꓢꓴ ꓔꓯ ꓠꓴ ꓠꓲꓹ ꓪꓴꓽ ꓟ ꓥꓳ꓿ ꓖꓳ ꓟ ꓑꓶꓸ ꓓꓴ ꓬꓲ ꓪꓽ ꓐꓰ ꓕꓲ ꓪꓽ ꓮ ꓕꓲ ꓥꓯ ꓟꓲ ꓔꓬ ꓢꓴ ꓬꓲ ꓪꓽ ꓔꓯ ꓔꓱꓹ ꓢꓳꓽ ꓠꓹ ꓟ ꓟꓸ ꓖꓶ ꓪꓴꓽ ꓗꓷ ꓟ ꓥꓳ꓿ ꓫꓵꓽ ꓢ ꓠꓲꓹ ꓐꓰ ꓠꓴ ꓠꓲꓹ ꓪꓴꓽ ꓢꓴ ꓬꓰ-ꓢꓴ ꓠꓬ ꓒ-ꓡꓲ-ꓢꓷ ꓐꓴ ꓔꓯ ꓟꓳꓻ ꓟ ꓙꓲ ꓕꓯ ꓡꓰ ꓬꓲ ꓪꓽ ꓔꓯ ꓕꓼ ꓮ ꓟ ꓐꓰ ꓓꓳ ꓔ ꓟ ꓕꓱ ꓡꓱ ꓐꓯ ꓟ ꓥꓳ꓿ ꓕꓱ ꓟ ꓠꓬ ꓬꓲ ꓪꓽ ꓔꓯ ꓠꓲꓹ ꓜꓳꓽ ꓟ ꓑꓶꓸ ꓓꓴ ꓟ ꓥ꓿ ꓬꓲ ꓪꓽ ꓔꓯ ꓠꓲꓹ ꓠꓴ ꓟ ꓑꓶꓸ ꓓꓴ ꓥ ꓡꓳ꓿ ꓠꓬꓲ ꓠꓬꓲ ꓟ ꓢꓲ ꓫꓬ ꓕꓳ ꓶ ꓝꓲ ꓥ ꓟ ꓡꓴꓽ ꓘꓹ ꓕꓳ ꓶ 11 ꓕꓱ 22 ꓝꓲ ꓗꓪ ꓐꓰ 26 ꓝꓲ ꓗꓪ ꓬꓰ-ꓢꓴ ꓡꓰ ꓒ-ꓡꓲ-ꓢꓷ ꓐꓴ ꓔꓯ ꓕꓼ ꓟ ꓚꓱꓹ ꓟꓳꓻ ꓪ ꓡꓳ꓿ ꓒ-ꓡꓲ-ꓢꓷ ꓐꓴ ꓠꓴ ꓪꓽ ꓠꓽ ꓫꓬꓻ ꓙꓽ ꓥꓳ꓿ ꓮ ꓡꓲꓳ ꓐꓰ ꓠꓬ ꓠꓴ ꓪꓽ ꓠꓽ ꓒꓴ ꓧꓪꓽ ꓐꓰ ꓠꓸ ꓒꓴ ꓪꓽ ꓐꓰ ꓪꓳꓽ ꓫꓵꓽ ꓪꓳꓽ ꓙꓵꓽ ꓞꓲ ꓐꓱ ꓕꓲ ꓐꓱ ꓪꓴ-ꓢ ꓔꓯ ꓔꓲ ꓗꓷ ꓡꓳ꓿ ꓖꓳ ꓡꓱ ꓥ ꓟꓲ ꓪꓴ-ꓢ ꓔꓯ ꓔꓱꓹ ꓜꓳꓽ ꓟ ꓐꓰ ꓠꓴ ꓠꓲꓹ ꓔꓯ ꓠꓴ ꓪꓽ ꓡꓳꓸ ꓘꓳ ꓗꓷ ꓐꓰ ꓬꓰ-ꓢꓴ ꓡꓰ ꓐꓯ ꓗꓷ ꓟ ꓥꓳ꓿ ꓮꓽ ꓛꓵ ꓔꓯ ꓢꓷꓸ ꓡꓳ ꓬꓰ-ꓢꓴ꓾ ꓬꓰ-ꓢꓴ ꓠꓬ ꓬꓲ ꓪꓽ ꓠꓲꓹ ꓟ ꓘꓴ ꓗꓪ ꓓꓴꓽ ꓙꓽ ꓟ ꓠꓲꓹ ꓟ ꓠꓬꓲ ꓔꓱꓹ ꓣꓱꓽ ꓟ ꓮꓽ ꓛꓵ ꓔꓯ ꓢꓷꓸ ꓔ ꓟ ꓥꓳ꓿ ꓕꓲ ꓢꓲ ꓗꓪ ꓡꓳ ꓐꓲ ꓓꓴ ꓡ ꓘꓴ ꓦ ꓒꓴ ꓟꓲ ꓔ ꓢꓲ ꓠꓯꓸ ꓘꓪ ꓠꓽ ꓫꓵꓻ ꓪꓴꓽ ꓔꓴ ꓐꓰ ꓟꓽ ꓫꓬꓻ ꓟꓽ ꓐꓲ ꓞꓹ ꓟ ꓡꓲ ꓢꓴ ꓡꓰ ꓐꓰ ꓗꓹ ꓡꓳ ꓐꓰ ꓐꓯ ꓗꓷ ꓟ ꓥꓳ꓿ ꓕꓱ ꓟꓬ ꓫꓵꓻ ꓤ ꓠꓲꓹ ꓪꓴꓽ ꓢꓴ ꓬꓰ-ꓢꓴ ꓠꓬ ꓮꓸ ꓫꓵ ꓑꓶꓸ ꓓꓴ ꓕꓱ ꓡꓱ ꓐꓯ ꓡ꓿ ꓕꓱ ꓟ ꓠꓬ ꓬꓲ ꓪꓽ ꓠꓽ ꓕꓯ ꓢꓲ ꓗꓪ ꓞꓳ ꓤ ꓟꓲ ꓕꓯ ꓗꓪ ꓠꓬ ꓮꓽ ꓘꓶꓸ ꓙꓲ ꓟ ꓮꓽ ꓘꓶꓸ ꓔꓱꓹ ꓟ ꓡꓰ ꓐꓰ ꓗꓹ ꓢꓲ ꓘꓳ ꓫꓱ ꓫꓱ ꓗꓪ ꓠꓬ ꓟꓽ ꓔꓱꓹ ꓟ ꓑꓶꓸ ꓓꓴ ꓥ ꓡꓳ꓿ ꓣꓳ ꓥ ꓟꓲ ꓣꓳ ꓚꓲ ꓛꓬ ꓔꓱꓹ ꓕꓽ ꓠꓹ ꓟ ꓠꓬ ꓣꓳ ꓓꓴꓽ ꓙꓽ ꓟ ꓣꓳ ꓫꓸ ꓕꓱ ꓟ ꓬꓲꓻ ꓗꓷ ꓟ ꓟꓬꓱꓽ ꓕꓱ ꓡꓱ ꓮꓽ ꓙꓵ ꓔꓯ ꓥꓪ ꓮꓸ ꓫꓵ ꓑꓶꓸ ꓓꓴ ꓕꓱ ꓟ ꓬꓰ ꓡ ꓐꓰ ꓦꓶꓸ ꓕꓯ ꓣꓳ ꓚꓲ ꓛꓬ ꓓꓴꓽ ꓙꓽ ꓢꓲ ꓠꓽ ꓠꓬꓲ ꓠꓹ ꓟ ꓥꓳ꓿ ꓪꓴ-ꓢ ꓔꓯ ꓠꓲꓹ ꓠꓴ ꓟ ꓐꓰ ꓣꓳ ꓐꓰ ꓠꓲꓽ ꓞꓹ ꓢꓴ ꓔꓯ ꓠꓲꓹ ꓠꓴ ꓟ ꓕꓱ ꓠꓬꓲ ꓚꓱꓹ ꓐꓰ ꓟꓽ ꓥ ꓠꓬ ꓣꓳ ꓝꓮꓲ ꓓꓴꓽ ꓙꓽ ꓔꓱꓹ ꓕꓽ ꓠꓹ ꓟ ꓥ ꓡꓳ꓿ ꓪꓴ-ꓢ ꓠꓬ ꓣꓳ ꓠꓲꓹ ꓟ ꓘꓴ ꓗꓪ ꓡꓰ ꓠꓬꓲ ꓠꓹ ꓔ ꓟ ꓥꓳ꓿ ꓠꓲꓹ ꓟ ꓘꓴ ꓗꓪ ꓡꓰ ꓛꓳꓽ ꓟ ꓪꓴ-ꓢ ꓔꓯ ꓙꓲ-ꓢꓴ ꓠꓬ ꓕꓯ ꓢꓲ ꓗꓪ ꓓꓰꓽ ꓢ ꓠꓲꓹ ꓟ ꓘꓴ ꓗꓪ ꓔꓱꓹ ꓠꓹ ꓟ ꓢꓯꓼ ꓫꓬ ꓠꓹ ꓟ ꓙꓽ ꓖꓶ ꓠꓹ ꓔ ꓟ ꓥꓳ꓿ ꓣꓳ ꓬꓰ ꓟ ꓥ ꓔ ꓑꓳꓸ ꓔꓯ ꓙꓲ ꓟ ꓐꓰ ꓠꓴ ꓠꓲꓹ ꓐꓰ ꓬꓰ ꓠꓹ ꓟ ꓣꓳ ꓙꓲ ꓟ ꓥꓳ꓿ ꓟꓽ ꓥ ꓠꓬ ꓬꓰ-ꓢꓴ ꓡꓰ ꓒ-ꓡꓲ-ꓢꓷ ꓐꓴ ꓔꓯ ꓐꓯ ꓖꓶ ꓟ ꓡꓰ ꓐꓰ ꓫꓸ ꓙꓽ ꓡꓳ ꓐꓰ ꓐꓰ ꓡ ꓟ ꓥꓳ ꓐꓰ ꓠꓬꓲ ꓠꓬꓲ ꓟ ꓢꓲ ꓫꓬ ꓕꓳ ꓶ ꓝꓲ ꓗꓪ ꓐꓰ ꓔꓱꓹ ꓕꓽ ꓖꓶ ꓡ ꓥꓳ꓿ ꓠꓬꓲ ꓠꓬꓲ ꓣꓱꓽ ꓠꓹ ꓟ ꓢꓲ ꓫꓬ ꓕꓳ ꓶ ꓝꓲ ꓠꓬ ꓡꓴꓽ ꓘꓹ ꓕꓳ ꓶ 11 ꓕꓱ 42 ꓝꓲ ꓗꓪ ꓐꓰ 46 ꓝꓲ ꓗꓪ ꓛꓲ ꓥ ꓡꓳ꓿